ᐊᓱᐃᓗᓯ, ᕼᐋᑭ ᑕᑯᑦᓴᐅᓯᒪᒻᒪᑦ ᐅᓪᓗᒥ October 11-ᖑᑎᓪᓗᒍ ᔫᕕ ᐅᐃᓛᖅᑐᕗᖓ. ᐅᓐᓄᒃ ᑕᑯᑦᓴᐅᓚᖓᔪᑦ ᑲᕙᒪᑐᕼᐊᒃᑯᑦ tax-ᐃᔭᐃᒍᒪᓂᖏᑦ, goods and services tax-ᖑᓂᐊᖅᑕᐅᖃᑦᑕᑐᑦ ᖃᓄᖅ ᑐᑭᖃᕐᒪᖔᑦ ᑐᑭᓯᒋᐊᓚᖓᔪᒍᑦ. ᑕᐃᒪᓕᑦᑕᐅᖅ ᓇᑦᓰᑦ ᕿᓯᖏᑦ ᕿᑐᒪᖅᓴᑕᐅᓂᐅᔭᓕᕐᒥᒪᑕ ᑕᑉᐹᓂ ᕼᐃᑭᖅᑕᔪᐊᒥ ᑐᑭᓯᒋᐊᓚᖓᒻᒥᔪᒍᑦ. ᑕᐃᒪᓕᑦᑕᐅᖅ ᐃᓕᓐᓂᐊᕕᒃ ᐃᖃᓗᓐᓂ ᔫᒥ ᐃᓕᓐᓂᐊᕕᐅᓂᐊᖅᑕᐅᔪᖅ ᐊᓱᐃᓛᒃ ᑖᓐᓇ ᒪᑐᐃᖅᑕᐅᓚᐅᕐᒥᒪᑦ ᑐᑭᓯᒋᐊᓚᖓᒻᒥᓱᑕ. ᑭᓯᐊᓂ ᑖᒃᑯᐊ ᑕᑯᑦᓴᐅᓚᐅᙱᓐᓂᖏᓐᓂ ᐱᕕᓕᐊᓯᒪᓂᒃ ᐅᖃᓕᒫᑲᐃᓐᓇᐅᒃᑲᓐᓂᐊᑐᖓ. ᑕᐃᒪᓕᑦᑕᐅᖅ ᔫᐱ ᐊᑦᓯᑕᖅ ᐃᖅᑲᑐᖅᑕᐅᓕᕆᕗᖅ ᑕᐃᒪ ᑖᓐᓇ ᐸᓯᔭᐅᒍᑎᕼᐊᖅᑐᖅ Mary Ann Birmingham-ᒥᑦ ᐃᓄᐊᖅᑕᕕᓂᐅᔪᕆᔭᐅᓪᓗᓂ. ᑕᐃᒪᓕᑦᑕᐅᖅ ᑖᓐᓇ ᐅᐱᕐᖔᒍᓚᐅᖅᑐᖅ ᔫᐱ ᐊᑦᓯᑕᖅ ᐃᖅᑲᑐᖅᑕᐅᓚᐅᕐᒥᒪᑦ ᐊᒻᒪᓗᑦᑕᐅᖅ ᐸᓯᔭᐅᒍᑎᖃᓚᐅᖅᓱᓂ ᒪᕐᕉᓂᒃ ᐃᓄᐊᕐᓂᕕᓂᕆᔭᖏᓐᓂᒃ. ᑕᐃᒪᓕᑦᑕᐅᖅ ᑖᒃᑯᐊ ᓂᕈᐊᖅᑐᓕᕆᔩᑦ, ᐃᓛ ᑖᒃᑯᐊ ᓄᓇᙳᐊᓕᕆᔪᐃᑦ, ᑕᒪᒃᑯᐊ ᓂᕈᐊᖅᑕᐅᓯᒪᕖᑦ ᐱᔾᔪᑎᒋᓪᓗᒋᑦ ᐊᓱᐃᓛᒃ ᑖᒃᑯᐊ ᖃᐅᔨᓴᖃᑦᑕᓕᕐᒥᒪᑕ ᑕᒫᓂ ᓄᓇᑦᓯᐊᒥ. ᐊᓱᐃᓛᒃ ᑖᒃᑯᐊ ᖃᐅᔨᒐᓱᐊᖅᑐᐃᑦ ᑕᒪᒃᑯᐊ ᓂᕈᐊᖅᑕᐅᒪᕕᐅᓲᑦ ᐊᒥᓱᓕᒐᖅᑕᐅᔪᑦᓴᐅᒪᖔᑕ. ᑕᐃᒪᓕ ᑖᒃᑯᐊ ᑕᒫᓂ ᕼᐃᑭᖅᑖᓗᒥᓚᐅᕐᒥᒪᑕ ᑕᕝᕙᓂ ᐱᓇᓱᐊᕈᓯᒋᔭᑦᑎᓂ, ᑕᐃᒪ ᑖᒃᑯᐊ ᐳᓛᕆᐊᖅᓯᒪᓚᐅᖅᑐᐃᑦ ᐃᖃᓗᓐᓄᑦ, ᐃᑉᐱᐊᔪᒧᑦ ᐊᒻᒪᓗᑦᑕᐅᖅ ᐃᓪᓗᓕᒻᒧᑦ. ᑕᐃᒪᓕᑦᑕᐅᖅ ᓂᕈᐊᖅᑐᖃᓚᐅᕐᒥᒪᑦ ᑕᕝᕙᓂ ᐱᓇᓱᐊᕈᓯᒋᔭᑦᑎᓂ, ᐊᓱᐃᓛᒃ ᑖᓐᓇ John ᓂᙵᖅ ᓂᕈᐊᖅᑕᐅᓚᐅᕐᒥᔪᖅ ᐱᖁᔭᓕᐅᖅᑎᑯᓄᑦ ᑕᕝᕙᓂ Yellowknife-ᒥ. ᑕᐃᒪ ᑖᓐᓇ ᐃᓚᐅᖃᑕᐅᓚᐅᖅᑐᒍᓚᐅᖅ ᐱᖁᔭᓕᐅᖅᑎᑯᓄᑦ Michael ᐊᖑᑎᑦᑕᐅᔪᖅ ᓄᖅᑲᕆᐊᖃᓚᐅᕐᒪᑦ, ᐊᓱᐃᓛᒃ ᑖᓐᓇ ᐸᓯᔭᐅᒍᑎᖃᓚᐅᕐᒪᑦ ᖁᓄᔪᕐᓂᐊᕋᓱᐊᕐᓂᕕᓂᖓᓂᒃ. ᑕᐃᒪᓕᑦᑕᐅᖅ ᑖᓐᓇ John ᓂᙵᖅ ᐊᓱᐃᓛᒃ ᐊᑐᐃᓂᐊᓕᖅᑐᖅ ᓇᑦᓯᓕᒻᒥᐅᓂᒃ. ᑲᕙᒪᑐᕼᐊᒃᑯᑦᑕᐅᖅ tax-ᐃᔭᐃᒍᒪᓂᖓ, goods and service tax-ᖑᓂᐊᖅᑕᐅᖃᑦᑕᑐᑦ ᖃᓪᓗᓈᖅᑎᑐᑦ, ᐊᓱᐃᓛᒃ ᑖᓐᓇ ᓴᖅᑭᑎᑕᐅᓯᒪᓕᕐᒥᒪᑦ. ᑕᐃᒪᓕᑦᑕᐅᖅ ᐊᐃᕙᐅᑕᐅᖃᑦᑕᓱᓂ ᑕᐅᓇᓂ Canatope ᑲᑎᒪᕕᖅ ᐅᐊᖓᓂ. ᐊᒻᒪᓗᑦᑕᐅᖅ ᐊᒥᓱᒻᒪᕆᐅᖃᑦᑕᓱᑎᒃ ᐊᑭᕋᖅᑕᑐᐃᑦ. ᑕᐃᒪ ᓱᒧᑦ ᑖᓐᓇ ᐊᑭᕋᖅᑕᑕᐅᓚᐅᖃᑦᑕᒪᖔᑦ ᑐᑭᓯᒋᐊᕐᓂᐊᕋᑦᑕ Jack ᐊᓄᕐᕙᕐᒥᑦ, ᑭᓯᐊᓂ ᑖᓐᓇ ᑕᐅᓗᒃᓵᓚᖓᔪᒍᑦ ᑕᐅᓇᓂ Canatope ᐅᖃᕐᕕᒪᕆᖓᓂ ᐅᖃᖅᑎᑕᐅᕕᖃᑲᐃᓐᓇᑎᓪᓗᒍ. ᑕᐃᒪᓕᑦᑕᐅᖅ ᑖᓐᓇ Jack ᐊᓄᕐᕙᖅ ᐊᓱᐃᓛᒃ ᑖᓐᓇ ᐅᖃᕐᕕᖃᖅᑎᑕᐅᓚᐅᕐᒥᒪᑦ ᑕᐅᓇᓂ Canatope ᑲᑎᒪᕕᖅ ᐅᖃᖓᓂ, ᐊᓱᐃᓛᒃ ᑖᓐᓇ ᑲᕙᒪᒃᑯᓂᒃ ᐊᑲᐅᑦᓴᙱᓚᐅᖅᑐᖅ ᑖᓐᓇ ᓴᖅᑭᑎᒐᓱᐊᖅᑕᖏᑦ, tax-ᐃᐅᓂᐊᖅᑐᐃᑦ ᐱᔾᔪᑎᒋᓪᓗᒋᑦ. ᐃᓛ ᑖᒃᑯᐊ ᐅᑭᐅᖅᑕᑐᒥᐅᓂᒃ ᐅᖃᒪᓘᑎᑦᓯᓗᐊᕐᓂᐊᒪᑕᒎᖅ. ᑕᐃᒪ ᑕᒫᓂ ᐅᑭᐅᖅᑕᑐᒥ ᐃᓛ ᑕᒪᒃᑯᐊ ᓂᐅᕕᖅᑕᐅᖃᑦᑕᑐᐃᑦ, ᓂᐅᕕᐊᑦᓴᐅᖃᑦᑕᑐᐃᑦ ᐊᒻᒪᓗᑦᑕᐅᖅ ᐊᓯᒋᔭᖏᑦ ᐊᑭᑐᓂᖅᓯᒪᕆᐅᒻᒪᑕ ᑕᐅᓇᓂ ᖃᓪᓗᓈᑦ ᓄᓇᖓᓂ. ᐆᑦᑑᑎᖃᓚᐅᕐᒥᔪᖅ ᑖᕙᓂ ᑭᕙᓪᓕᒥ, 50%-ᒧᑦ, 70%-ᒧᑦ ᑎᑭᑦᓱᒍ ᐊᑭᑐᓂᖅᓴᐅᓲᒍᒻᒪᑕ ᓂᐅᕕᐊᑦᓴᓂᒃ ᑖᕙᓂ Winnipeg-ᒥᑦ ᐱᔭᐅᓲᓂ. ᐊᒻᒪᓗᑦᑕᐅᖅ ᑖᒃᑯᐊ ᐅᑭᐅᖅᑕᑐᒥᐅᑦ ᐊᓱᐃᓛᒃ ᑖᒃᑯᐊ ᐅᖃᒪᓘᑎᑕᐅᓗᐊᕐᓂᕋᐃᑦᓱᓂ ᐃᓛ ᑲᕙᒪᒃᑯᓂᒃ ᐃᓱᒪᑦᓴᓯᐅᖅᓯᒪᙱᓗᐊᕐᓂᕋᐃᓚᐅᖅᑐᖅ. ᐊᒻᒪᓗᑦᑕᐅᖅ ᑲᕙᒪᒃᑯᓂᒃ ᐃᓱᒪᑦᓴᓯᐅᕆᐊᒃᑲᓐᓂᖁᔨᓚᐅᖅᓱᓂ. ᐊᒻᒪᓗᑦᑕᐅᖅ ᑮᓇᐅᔭᓕᕆᔨᒃᑯᑦ ᐊᖓᔪᖅᑳᖓᓂᒃ ᑕᒪᐅᖓ ᐅᑭᐅᖅᑕᑐᒧᑦ ᑕᑯᓂᐊᖁᔨᓚᐅᖅᑐᖅ ᐃᓛ ᐱᔾᔪᑎᖃᓚᐅᖅᑐᓂ ᑕᒪᒃᑯᓂᖓ ᖃᐅᔨᕙᓪᓕᖁᔨᑦᓱᒍ ᐊᑭᑐᓗᐊᕐᓂᖓᓂᒃ ᓂᐅᕕᐊᑦᓴᐃᑦ. Cannot purchase what a southern income can. ᒫᓐᓇ ᑕᐃᓐᓇ 9% ᐃᓕᔭᐅᓇᓱᐊᖅᖢᓂ ᓂᕿᓪᓚᕆᒃ ᑖᓐᓇ tax-ᐃᔭᖅᑕᐅᔮᙱᑦᑑᒐᓗᐊᖅ. ᑭᓯᐊᓂ ᐴᖅᑐᕐᓂᖓ, ᐅᕝᕙ ᐴᖅᑐᖅᑕᐅᔭᕆᐊᖃᖅᐸᑦ ᐅᕝᕙᓘᓐᓃᑦ ᑎᖕᒥᓲᒃᑰᕐᓂᖓ, ᐅᕝᕙᓘᓐᓃᑦ ᐆᒃᑑᑎᒋᓗᒍ ᐃᖃᓗᖕᓄᐊᖅᐸᑦ, ᐃᖃᓗᖕᓄᐊᖅᐸᑦ ᐊᒡᔭᖅᑕᐅᓂᖓ ᑕᒡᕙᖓ ᑎᖕᒥᓲᖑᓯᕝᕕᖕᒥ ᑕᑲᓄᖓ ᓂᐅᕕᕐᕕᖕᒧᑦ ᑖᓐᓇ ᑖᒃᑯᐊ tax-ᑕᐅᓂᐊᓗᒃᑖᓕᕐᒪᑕ ᑖᓐᓇ ᑕᒡᕙ ᒫᓐᓇ ᑖᓐᓇ 9% ᑕᐃᒪᓐᓇ ᐋᖅᑭᐅᒪᔪᖅ. ᑭᓯᐊᓂ ᐅᖃᖅᓯᒪᖃᑦᑕᓕᕐᒥᖕᒪᑕ ᓲᕐᓕᒎᖅ ᑖᓐᓇ 9% ᒥᑭᒃᓕᒋᐊᕐᓗᒍ ᑕᒪᕐᒥᓗᒃ ᐊᒥᓲᓂᖅᓴᐃᑦ tax-ᓕᕐᓗᒋᑦ ᐱᖁᑎᑦ ᓂᕿᑦ ᐃᓚᐅᓕᕐᓗᒋᑦ. ᑕᐃᒪᓐᓇᐃᓕᒐᓗᐊᖅᐸᑦ ᒫᓐᓇ ᑕᒪᐃᓐᓄᑦ, ᑕᒪᐃᓐᓄᒻᒪᕆᒃ ᐅᑭᐅᖅᑕᖅᑐᒥᐅᑦ ᐋᓐᓂᖅᑕᐅᓂᐊᒻᒪᕆᖕᒪᑕ 9%-ᒧᓪᓘᓐᓃᑦ ᐅᕝᕙᓘᓐᓃᑦ ᒥᒃᓕᒋᐊᖅᑕᐅᒐᓗᐊᕐᓗᓂ ᑕᒪᒃᑭᕐᓂᖅᓴᐅᓕᖅᐸᑦ. ᓲᕐᓗ ᑮᓇᐅᔭᓕᐅᖃᑦᑕᕐᒪᑕ ᐅᑭᐅᖅᑕᖅᑐᒥ ᐊᖏᓂᖅᓴᐅᔫᔭᕋᓗᐊᖅᖢᑎᒃ ᒫᓐᓇ ᖃᓪᓗᓈᓃᑦᑐᓂᒃ ᑭᓯᐊᓂ ᐊᖏᓂᖅᓴᐅᔾᔪᑎᖓ ᓱᓕ ᐊᖑᒻᒪᑎᙱᒻᒪᑦ ᓂᕿᓄᑦ ᐊᑭᑐᓂᖅᓴᐅᓂᖓᓂᒃ ᑕᒫᓂ ᓂᐅᕕᐊᒃᓴᐅᖃᑦᑕᖅᑐᓂ. ᓲᕐᓗ ᑭᓇᑐᐃᓐᓇᖅ $35,000 ᐅᑭᐅᖅ ᐊᑕᐅᓯᖅ ᑮᓇᐅᔭᓕᐅᕋᓗᐊᖅᐸᑦ, ᐃᒻᒪᖄ 50,000, 55,000 ᒫᓂ ᓲᕐᓗ ᐊᖑᒻᒪᑎᓇᔭᙱᒻᒪᑦ ᑕᒫᓂ. ᑖᓐᓇ 35,000-ᓕᐅᖅᑐᖅ ᑕᒃᐹᓂ ᐅᑭᐅᖅᑕᖅᑐᒥ, ᐃᒻᒪᖄ ᒫᓂ 20,000, 25,000-ᓕᐅᑐᐃᓐᓇᕋᓗᐊᕐᓗᓂ ᐊᔾᔨᑐᐃᓐᓇᖓᓂᒃ ᓂᐅᕕᕈᓐᓇᕋᔭᖅᑐᖅ. ᑮᓇᐅᔭᖅᐳᑦ ᓲᕐᓗ ᑕᒃᐹᓂ ᐅᑭᐅᖅᑕᖅᑐᒥ ᐊᑭᓗᖕᓂᖅᓴᐅᖕᒪᑦ ᐱᖁᑎᑦ ᐊᑭᑐᓂᖅᓴᐅᓂᖏᓐᓄᑦ. ᑕᐃᒪᓕᑦᑕᐅᖅ ᑕᒪᒃᑯᐊ tax-ᐃᑰᕈᑏᑦ ᐅᕝᕙᓘᓐᓃᑦ ᕿᐅᖅᑕᑕᐅᓃᑦ, ᑕᒪᒃᑯᐊᓕ tax-ᐃᔭᖅᑕᐅᖃᑦᑕᓂᐊᕆᕙᑦ? ᐄ, ᑕᒡᕙ ᑖᓐᓇ 9% ᐃᓛᒃ ᐊᑎᖃᕐᒪᑦ goods and services tax, ᖃᓪᓗᓈᑐᑦ ᐊᑎᖃᕐᒪᑦ ᓲᕐᓗ ᓂᐅᕕᐊᒃᓴᐃᓪᓘᓐᓃᑦ ᐅᕝᕙᓘᓐᓃᑦ ᐱᓕᕆᓃᑦ tax, ᑖᓐᓇ ᑕᐃᒪᓐᓇ ᑐᑭᖃᕐᒪᑦ, ᑕᐃᒪᓕ ᑐᑭᖃᖅᐳᖅ ᐱᓕᕆᓃᑦ ᒪᑯᐊ, ᓲᕐᓗ tax-ᐃᒃᑰᕈᕕᑦ, ᐃᖃᓗᖕᓂᓘᓐᓃᑦ, ᑲᖏᖅᖠᓂᕐᒥᓘᓐᓃᑦ, ᓇᓂᑐᐃᓐᓇᖅ tax-ᐃᒃᑰᕈᕕᑦ. ᑖᓐᓇ tax-ᖃᖃᑦᑕᕐᓂᐊᓕᕐᒥᖕᒪᑦ, ᐅᕝᕙᓘᓐᓃᑦ ᓄᔭᐃᔭᖅᑕᐅᒍᕕᑦ, ᑭᐱᔭᐅᒍᕕᑦ, ᐊᑭᓕᕆᐊᖃᕈᓂ ᑭᐱᓃᑦ ᑖᓐᓇ, ᐅᕝᕙᓘᓐᓃᑦ ᑲᒫᓗᒃᑭᒃ ᐱᐅᓴᖅᑕᐅᑎᒃᑯᒃᑎᒃ, ᕿᓪᓕᖅᓴᖅᑕᐅᑎᒃᑯᒃᑎᒃ, ᑕᒪᒃᑯᐊ tax-ᐃᔭᖅᑕᐅᖃᑦᑕᓕᕋᔭᕐᒪᑕ ᑖᓐᓇ 9%, ᐃᓛᒃ ᑖᓐᓇ ᐱᔭᐅᓇᓱᐊᖅᑐᖅ ᖄᖏᖅᑎᑕᐅᕌᓪᓚᖕᓂᖅᐸᑦ. ᖃᐅᔨᒪᙱᓪᓗᑎᑦ ᖃᖓ ᑖᓐᓇ tax-ᓕᐊᐅᒐᓱᐊᖅᑐᖅ ᖃᖓ ᓂᕈᐊᕈᑕᐅᓚᐅᕐᒪᖔᑦ? ᑕᐃᓐᓇ ᐱᓕᕆᐊᕆᕙᓪᓕᐊᓕᓵᕋᑦᑎᒍ ᑕᐃᒪᓘᓐᓃᑦ ᓅᒋᐊᖅᑕᐅᓚᐅᙱᒻᒪᑦ ᓱᓕ ᑖᒃᑯᓄᖓ government-ᑯᓐᓄᑦ ᓂᕈᐊᕈᑕᐅᓇᔭᕐᒪᖔᑦ ᖁᕕᐊᓱᖕᓇᐅᓪᓘᓐᓃᑦ ᑐᖔᓂ ᖃᐅᔨᒪᓇᙱᒻᒪᑦ, ᑖᓐᓇ ᓂᕈᐊᕐᓂᐊᕋᓗᐊᖅᑐᒍᑦ ᐃᓛᒃ Liberals-ᑯᑦ ᐅᓪᓗᒥ ᐊᐅᓚᔾᔭᒋᐊᖅᑎᑦᑎᓂᐊᕐᒪᑕ ᑖᓐᓇ ᓈᒻᒪᒋᙱᓪᓗᓂᔾᔪᒃ ᒪᓐᑎᒥ ᓂᕈᐊᕐᓂᐊᕋᓗᐊᖅᑐᒍᑦ ᑭᓯᐊᓂ ᖃᐅᔨᒪᔪᒍᑦ Liberals 83-ᖏᓐᓇᐅᒻᒪᑕ ᐊᒻᒪᓗ NDP 42-ᖏᓐᓇᐅᓪᓗᑎᒃ ᐅᖅᑰᖅᑐᕆᒃ ᐃᒃᑯᐊ. ᓵᓚᒃᓴᔾᔮᙱᒃᑲᓗᐊᖅᑐᖅ ᑭᓯᐊᓂ ᐅᔾᔨᕈᓱᒃᑎᓐᓇᓱᐊᕋᑦᑎᒍ ᑲᓇᑕᒥᐅᑦ ᐊᒃᓱᕉᑎᒋᔭᖅᐳᑦ ᑕᒪᓐᓇ ᓈᒻᒪᒃᓴᙱᓐᓂᖅᐳᑦ ᑕᐃᒃᑯᐊ ᐃᓄᐃᑦ ᐃᓛᒃ ᑲᓇᑕᒥᐅᑕᐃᑦ ᑲᓇᑕᓕᒫᕐᒥ ᓈᒻᒪᒃᓴᙱᓐᓂᖓ ᓲᕐᓗ ᐃᒃᐱᒋᓂᑦᑎᓐᓂᒃ ᖃᐅᔨᑎᓐᓇᓱᐊᖅᑕᕗᑦ. ᑕᐃᒪᓕ ᑖᑦᓱᒧᑦ ᓴᖅᑭᑎᑕᐅᒐᓱᐊᖅᑐᖅ ᐱᐅᙱᓐᓂᖏᓐᓂᒃ ᑐᓴᓗᐊᖃᑦᑕᕋᑦᑕ, ᐱᐅᓂᖃᒐᓛᙱᓚᓕ? ᑖᓐᓇ ᖃᓄᐃᒃᓴᙱᑉᐸᑕ ᑲᓇᑕᒥᐅᑦ ᐱᐅᓂᕆᓇᔭᖅᑕᖓ ᐃᒻᒪᖄ ᐊᑮᑦᑐᖃᖅᑎᓪᓗᒋᑦ ᑲᓇᑕ government-ᑯᖏᑦ ᐊᖏᔪᒻᒪᕆᖕᒥᒃ ᐊᑮᑦᑐᖓ ᑖᓐᓇ ᒥᒃᖠᒋᐊᖅᑎᑕᐅᓇᔭᕐᒪᑦ ᑖᒃᑯᓄᖓ ᐃᓛᒃ ᑮᓇᐅᔭᓕᐊᕆᔭᐅᔪᓄᑦ. ᑭᓯᐊᓂ ᐊᑮᑦᑐᖓ ᑖᓐᓇ ᑮᓇᐅᔭᑦᑎᓐᓂ ᑲᓇᑕᒥᐅᑦ ᑮᓇᐅᔭᖏᓐᓂᒃ ᐊᑐᖅᖢᓂ ᐊᑮᑦᑐᖅᑖᓚᐅᕐᒪᑕ ᓲᕐᓗ ᑕᐃᒪ ᐊᑭᓕᕆᐊᖃᒃᑲᓐᓂᕋᔭᖅᐱᑎᒍ ᐃᒪᓐᓇ ᐃᓱᒪᖕᓇᕐᒪᑦ. ᑖᓐᓇ ᐊᑮᑦᑐᐊᓗᖓ ᑲᓇᑕᐅᑉ ᒥᒃᖠᒋᐊᖅᑕᐅᒃᐸᑦ ᐃᖢᐊᕋᔭᖅᑑᒐᓗᐊᖅ ᑭᓯᐊᓂ ᐅᕙᒍᑦ ᐊᑭᓕᖅᑐᐃᖏᓐᓇᖅᖢᑕ income tax-ᑯᓪᓘᓐᓃᑦ ᐅᕝᕙᓘᓐᓃᑦ ᑕᐃᒃᑯᑎᒎᓇ tax, manufacturer sales tax-ᑯᑦ ᐊᑭᓕᖅᑐᐃᖏᓐᓇᖅᑎᓪᓗᑕ. So, Canada government-ᑯᖏᑦ ᐅᖃᖅᑑᔭᕐᒪᑕ, ᑮᓇᐅᔭᓯ ᐊᑐᖅᖢᑎᒍ ᐊᑮᑦᑐᓕᔪᐊᓘᒐᑦᑕ. ᑮᓇᐅᔭᑦᓯᓂᒃ ᖃᐃᑦᑎᒃᑲᓐᓂᐊᕐᔪᒋᐊᖃᕋᑦᓯ ᐊᑮᑦᑐᐃᕋᓱᖕᓂᐊᕋᑦᑕ. ᑖᓐᓇ ᑕᐃᒪᓐᓇ ᐃᖢᐊᙱᔾᔪᑎᒋᔭᖓ, ᐃᖢᐊᕈᑎᒋᓇᔭᖅᑕᕋᓗᐊᖓ, ᐲᕈᑎᒋᓇᔭᖅᐸᒍ, ᐲᖅᐹᓪᓕᕈᑎᒋᓇᔭᖅᐸᒍ, ᒥᒃᖠᕚᓪᓕᕈᑎᒋᓇᔭᖅᐸᒍ ᑖᓐᓇ ᑲᓇᑕᐅᑉ ᐊᑮᑦᑐᖓ. ᐅᑭᐅᖅᑕᖅᑐᒥᐅᑦ ᖃᓄᖅ ᐃᓱᒪᒻᒪᖔᑕ ᑖᓐᓇ tax-ᐃᔭᕈᑎᐅᓂᐊᖅᑐᖅ ᐱᑦᔪᑎᒋᓪᓗᒍ ᖃᐅᔨᒋᐊᖅᑕᐅᓚᐅᕈᒥᒪᑕ, ᑕᐃᒪᓕ ᐅᖃᐅᓯᖃᑦᑕᓚᐅᖅᑎᖏᑦ ᑐᓴᕆᐊᒃᑲᓐᓂᓚᐅᕐᓚᕗᑦ. ᐃᓛᓕ ᑕᒫᓂ ᐃᓄᐃᑦ ᓄᓇᖓᓐᓂ ᓇᓐᓂᖀᑦ ᑕᒪᒃᑯᐊ ᖃᑦᑕᕐᔪᓕᐊᕆᓯᒪᔪᐃᑦ, ᐊᒻᒪᓗ ᖃᑦᑕᕐᔪᒥᓂᐅᙱᑦᑐᐃᑦ, ᐊᑭᑐᓗᐊᖅᑕᐅᓕᕐᒪᑕ ᐅᐱᓐᓇᖓᓂ, ᑎᒍᐊᒥᓈᓘᓪᓗᑎᒃ, ᖃᓪᓗᓈᓄᑦ ᐆᒪᔪᐃᑦ ᑎᒍᐊᒥᓈᓘᓪᓗᑎᒃ, ᐊᑭᑐᓗᕆᐊᖃᙱᑦᑑᒐᓗᐊᑦ, ᐅᕙᒍᓪᓕ ᑕᒪᒃᑯᐊ ᕿᓰᑦ ᑎᒍᐊᒥᓂᐅᙱᑦᑐᐃᑦ ᐊᑭᑭᑦᑐᕕᖓᕈᓘᕋᑦᑕ ᓄᐃᕗᑎᒐᓇᓱᑦᑐᒋᑦ, ᑭᓯᐊᓂᓕ ᖃᓪᓗᓈᓄᓇᖓᓐᓂ ᑐᓴᖅᑎᑕᐅᖃᑦᑕᕐᒥᒐᑦᑕ TV-ᒃᑯᑦ ᐅᕝᕙᓘᓐᓃᑦ ᓈᓚᐅᑎᒃᑯᑦ. ᑕᐃᒃᑯᐊ ᑎᒍᐊᒥᓃᑦ ᒥᖅᑯᓖᑦ ᒥᑭᒋᐊᕐᓂᐊᖅᑕᐅᓲᑦ ᐊᔾᔨᖏᑦ ᑎᒍᐊᒥᓂᐅᑐᐊᕐᒪᑕ ᐃᓄᐃᑦ ᓄᓇᖓᓐᓂ ᐊᑭᑭᓂᖅᓴᕕᒡᔪᐊᕈᓗᐃᑦ ᑎᒍᐊᒥᓂᐅᙱᑦᑐᓂᒃ ᑕᒪᓐᓇ ᖃᓪᓗᓈᑦ ᐃᓱᒪᖓ ᑐᑭᓯᒍᓐᓇᖏᓐᓇᒃᑯ ᐊᑭᑐᓗᐊᖅᑐᐊᓗᐃᑦ ᑕᒪᒃᑯᐊ ᑎᒍᐊᒥᓃᑦ ᐃᓱᒪᒋᓗᒋᑦ. ᐅᑯᐊᓕ ᒐᕙᒪᑐᖃᒃᑯᑦ 9%-ᖑᔪᒻᒥᒃ ᑭᓱᓕᒫᑦᑎᐊᒥᒃ ᐃᕝᕕᑦ ᓂᐅᕕᖃᑦᑕᖅᑕᖏᓐᓂᒃ ᐊᑭᑦᑐᑎᕙᓪᓚᐃᒐᓱᐊᓕᕐᖓᑎᒃ ᖃᓄᓕ ᑖᓐᓇ ᐃᓱᒪᒋᕕᐅᒃ? ᑕᒪᓐᓇᓕ $1 ᓇᐃᓴᒥᒃ, $1 ᑕᒫᓂ ᓇᐃᓴᒥᒃ ᐊᑭᑦᑐᕆᐊᖅᐸᑦ ᑖᓐᓇ tax-ᓕᐅᕐᓂᐊᖅᑕᐅᖃᑦᑕᖅᑐᖅ ᐊᖏᓗᐊᖅᑐᖅ ᑕᒪᐅᖓᓗ ᐃᓄᐃᑦ ᓄᓇᖓᓐᓄᑦ ᐊᑐᕐᓂᐊᕋᓂ ᑖᓐᓇ ᐊᑭᑦᑐᕆᐊᕈᑎᒥᓂᖓ ᑕᒪᓐᓇ ᓈᒻᒪᕆᙱᑕᕋ. ᖁᔭᓐᓇᒦᒃ. ᐃᓛᓕ. ᐅᑯᐊᓕ ᒫᓐᓇ ᓂᕿᑦ ᓂᐅᕕᖅᐸᑦᑕᑎᑦ ᐊᑭᑦᑐᒋᕕᒋᑦ? ᐄ, ᐊᑦᓱᐊᓗᒃ ᐊᑭᑐᒋᔭᒃᑲ. ᐃᓛ ᖃᓄᖅ ᓂᕿᑖᕈᓕᑦᓴᒧᑦ ᐊᖑᒻᒪᑎᒍᓐᓇᑦᓯᐊᖅᑑᔮᕈᓐᓂ ᐅᓪᓗᒥᒧᑦ, like, ᐊᕼᐊᐃᓛ, ᐱᔨᕆᐊᑐᓕᖅᑐᖅ. ᐅᑯᐊᓕ ᒐᕙᒪᑐᖃᒃᑯᑦ 9%-ᒥ ᑭᓱᓕᒫᑦᑎᐊᓂᒃ ᐃᕝᕕᑦ ᓂᐅᕕᖃᑦᑕᖅᑕᖏᓐᓂᒃ ᖁᕝᕙᑎᑦᑎᒐᓱᐊᕐᖓᑕ ᖃᓄᓕ ᑖᓐᓇ ᐃᓱᒪᒋᒐᔭᖅᑭᐅᒃ? ᖃᐅᔨᒪᙱᑦᑐᖅ ᒫᓂ ᖃᓄᖅ ᐱᐅᓯᖃᓪᓚᕆᒻᒪᖔᑦᑕ ᒫᓂ ᐃᓄᐃᑦ ᓄᓇᖓᓐᓂ ᖃᐅᔨᒪᓱᕆᙱᑕᒃᑲ, ᐃᓛ ᖃᐅᔨᓴᖅᓱᕆᙱᑕᒃᑲ ᑭᓯᐊᓂ ᑮᓇᐅᔭᖅ ᒥᑦᓵᓄᑦ ᖃᐅᔨᓴᕐᓂᖅᓴᐅᒻᒪᑕ ᑖᓐᓇ ᐊᑦᓱᐊᓗᒃ ᓇᓗᒋᓯᐅᕋ. ᐃᒫᒃ ᐃᑉᐱᒍᓱᑦᑐᔮᕋᑎᒃ ᑕᒫᓂ ᐱᔭᑦᓯᕋᓗᐊᑦᑎᓐᓂᒃ ᑕᒪᓐᓇ ᐊᑲᐅᒋᙱᑕᕋ. ᖁᔭᓐᓇᒦᒃ. ᐃᓛᑦᑕᐅᖅ. ᐄ, ᐊᑭᑐᒋᔭᒃᑲ ᒫᓐᓇ ᐃᓕᓐᓂᐊᑎᐅᓪᓗᓂ ᑮᓇᐅᔭᓕᐅᕐᓇᓗᐊᙱᒻᒪᑦ ᑭᓯᐊᓂ ᐋᖅᑭᓯᒪᓪᓗᓂ ᓂᐅᕕᐅᑎᒋᒐᔭᖅᑐᑎᓐᓂ ᐃᓪᓗᒨᖅᓯᒋᐊᖃᖅᐸᑦᑐᑕᓗ ᑕᓚᐳᖅᓯᐅᑎᓂᓪᓗ ᑕᐃᒪ ᐊᑭᑐᓗᐊᑦᑎᐊᒻᒪᕆᑉᐸᑦᑐᑦ. ᐄ, ᐊᑭᑐᒌᓐᓇᓲᒃᑲ. ᐱᔾᔪᑎᒃᓴᖃᑦᑎᐊᙱᓪᓗᓂ ᐊᑭᑐᓗᐊᓲᖑᒻᒪᑕ. ᐅᑯᐊᓕ ᒐᕙᒪᑐᖃᒃᑯᑦ 9%-ᖑᔪᒻᒥᒃ ᑭᓱᓕᒫᑦᑎᐊᒥᒃ ᓂᐅᕕᕋᔭᖅᑕᖏᓐᓂᒃ ᐊᑭᑐᑦᑎᒐᓱᐊᕐᖓᑕ ᖃᓄᓕ ᑖᓐᓇ ᐃᓱᒪᒋᕕᐅᒃ? ᐃᓱᐊᕆᓂᖅᓴᕆᒋᔭᖅᑕᕋᓕ ᓂᕿ ᐊᑭᑭᓪᓕᒋᐊᖅᑕᐅᑦᑕᓚᐅᖅᐸᑕᓘᓐᓃᑦ ᐊᓐᓄᕌᓪᓕ ᖁᔭᓐᓇᒦᒃ. ᖁᔭᓐᓇᒦᒃ. ᐃᓛᓕ. ᐃᓕᓐᓂᐊᕕᑦᑕᐅᖅ ᓄᑖᖅ ᒪᑐᐃᖅᑕᐅᓕᓚᐅᕐᒥᒪᑦ ᑕᒫᓂ ᐃᖃᓗᓐᓂ, ᐊᓱᐃᓛᒃ ᑖᓐᓇ ᑕᐃᔭᐅᔪᖅ ᔫᒥ ᐃᓕᓐᓂᐊᕕᒃ. ᑕᐃᒪᓕᑦᑕᐅᖅ ᑖᓐᓇ ᒪᑐᐃᖅᑕᐅᓚᐅᕐᒪᑦ October 5-ᒍᑎᓪᓗᒍ, ᐊᓱᐃᓛᒃ ᑖᒃᑯᐊ ᒪᑐᐃᖅᓯᒋᐊᖅᑐᓚᐅᖅᑐᐃᑦ ᑕᐅᑐᑲᓐᓇᓚᐅᕐᓚᕗᑦ. ᑖᓐᓇᓕ ᐃᓕᓐᓂᐊᕕᒃ ᖃᖅᑲᐅᑉ ᕼᐋᖓᓃᒻᒪᑦ ᐊᒻᒪᓗᑦᑕᐅᖅ ᐃᓕᓐᓂᐊᕕᐅᖃᑦᑕᓛᖅᖢᓂ ᓱᕈᓯᕐᓂᐅᑦᑯᐃᑦ ᓴᕙᓐᒧᑦ ᑎᑭᓪᓗᒋᑦ. ᑕᐃᒪᓕᑦᑕᐅᖅ ᑖᓐᓇ ᒪᑐᐃᖅᑕᐅᑎᓪᓗᒍ ᐊᓱᐃᓛᒃ ᑖᒃᑯᐊ ᐊᒥᓱᒻᒪᕇᑦ ᖃᐃᖁᔭᐅᓯᒪᓚᐅᕐᒪᑕ ᐊᒻᒪᓗᑦᑕᐅᖅ ᑐᙵᓱᑦᑕᐅᑦᓯᐊᒪᕆᓚᐅᖅᖢᑎᒃ ᐃᖃᓗᓐᓂ ᐃᓕᓐᓂᐊᑦᑕᕆᔨᒃᑯᑦ ᑲᑎᒪᔨᖏᓐᓄᑦ ᐃᑦᓱᕙᐅᑕᕆᔭᔪᒧᑦ Rosie Salmon Flavie-ᒧᑦ. ᑕᐃᒪᓕᑦᑕᐅᖅ ᓄᓇᑦᓯᐊᑉ ᑲᒪᒃᑯᖏᑦᑕ ᓯᕗᓕᖅᑎᖓ Dennis Patterson ᑖᓐᓇ ᖃᐃᖁᔭᐅᓯᒪᓚᐅᕐᒥᒪᑦ ᐊᒻᒪᓗᑦᑕᐅᖅ ᐅᖃᕐᕕᖃᖅᑎᑕᐅᕙᓐᓇᓚᐅᖅᖢᓂ. ᑖᓐᓇᓕ ᐅᓂᒃᑲᐅᓯᕋᓗᐊᓚᐅᖅᑐᖅ ᖃᓄᖅ ᑖᓐᓇ ᐃᓕᓐᓂᐊᕕᒃ ᓴᖅᑭᑎᑕᐅᕕᓕᐊᓯᓚᐅᕐᒪᖔᑦ. ᑕᐃᒪᓕᑦᑕᐅᖅ ᐃᓕᓐᓂᐊᑏᑦ ᑎᐱᙳᔭᖅᑎᑦᑎᖃᑦᑕᓚᐅᕐᒥᒪᑕ ᐊᓱᐃᓛᒃ ᑖᒃᑯᐊ ᐃᙱᖃᑦᑕᓚᐅᖅᑐᐃᑦ ᐊᒻᒪᓗᑦᑕᐅᖅ ᒧᒥᓚᐅᖅᐳᑕ. ᑕᐃᒪᓕᑦᑕᐅᖅ ᐃᓕᓐᓂᐊᑎᑦ ᓇᓗᓇᐃᖅᓯᒋᐊᓚᐅᕐᒥᒪᑕ ᓲᕐᓗ ᑎᑎᕋᖅᓯᒪᔪᓂᒃ ᓴᖅᑭᓕᑦᓯᔩᓱᑎᒃ ᑖᑦᓱᒪᐅᑉ ᐃᓕᓐᓂᐊᕕᐅᑉ ᐊᑎᖓᓂᒃ ᖃᓪᓗᓈᖅᑎᑐᑦ ᐊᒻᒪᓗᑦᑕᐅᖅ ᐃᓄᑦᑎᑐᑦ. ᑕᐃᒪᓕᑦᑕᐅᖅ ᐃᓕᓐᓂᐊᕕᐅᑉ ᐊᖓᔪᖅᑳᖓ Lena Torden ᖁᕕᐊᓱᑦᓯᐊᓂᕋᓚᐅᖅᑐᖅ ᑖᓐᓇ ᐃᓕᓐᓂᐊᕕᒃ ᒪᑐᐃᖅᑕᐅᓚᐅᕐᒪᑦ. ᖁᕕᐊᒋᔭᕋ ᒪᑐᐃᖅᑕᐅᓕᕐᒪᑦ, ᑕᐃᒪ ᐃᓂᓪᓚᓐᓂᐊᓯᒐᑦᑕ ᐊᒻᒪᓗ ᑕᕝᕙᓂ ᐃᖃᓗᓐᓂ ᐃᓕᓐᓂᐊᕐᒥᐅᓂᖓ ᓇᓗᓇᐃᕐᖓᑦ ᑕᐃᒪ ᖁᕕᐊᓇᖅᑐᐹᓘᕋᑖᖅᑐᖅ. ᑐᐊᕕᕐᓇᕐᓂᖓ ᐱᑦᔪᑎᒋᓪᓗᒍ ᐊᒻᒪᓗ ᐱᔪᓐᓇᐃᓐᓇᕐᓇᖏᓐᓂᖅ ᐱᑦᔪᑎᒋᓪᓗᒍ, ᒪᕐᕉᒃ ᑖᒃᑯᐊ ᐊᖏᔪᑦᑎᖅᐹᙳᐊᖏᑦ, ᐊᑭᓱᒃ ᔫᒥᒃᑯᑦ Harry ᕿᓚᕝᕙᒃᑯᑦ, ᐊᐱᖅᓱᖅᑕᐅᓚᐅᖅᑐᑦ ᑖᒃᑯᐊ, ᑕᑉᐸᖓᓪᓚᕆᑐᐊᐸᓗᒃ ᐱᓯᒪᔭᒥᓐᓂᒃ ᐅᓂᒃᑳᖃᖅᑲᐅᔪᑦ. ᑕᐃᒪ ᓖᓇ ᐊᐃᑦᓱᑕᐅᓚᐅᕐᒥᒪᑦ ᐊᑦᔨᙳᐊᒥᑦ ᐊᒻᒪᓗᑦᑕᐅᖅ ᐊᒥᐊᖅᓯᒪᔪᒥᑦ, ᐊᓱᐃᓛᒃ ᑖᒃᑯᐊ ᓄᓇᑦᓯᐊᒥ ᑲᒪᒃᑯᖏᓐᓃᙶᖅᓯᒪᔪᐃᑦ ᐊᐃᑦᑑᓯᐊᕆᓚᐅᖅᑕᖏᑦ ᑐᕌᖓᓚᐅᖅᑑᒐᓗᐊᑦ ᔫᒥᐅᑉ ᐃᓕᓐᓂᐊᕕᖓᓄᑦ. ᑕᐃᒪ ᑖᓐᓇ Joe Handley ᐃᓕᓐᓂᐊᑐᓕᕆᔨᒃᑯᑦ ᒥᓂᔅᑕᒧᑦ ᑐᓪᓕᐅᔪᖅ ᐊᐃᑦᑑᓕᖃᓚᐅᖅᑐᖅ ᑖᑦᓱᒥᖓ ᐊᑦᔨᙳᐊᕐᒥᑦ. ᐊᒻᒪᓗᑦᑕᐅᖅ ᓄᓇᑦᓯᐊᒥ ᑲᒪᒃᑯᖏᑦᑕ ᓯᕗᓕᖅᑎᖓ Dennis Patterson ᑖᑦᓱᒥᖓ ᐊᒥᐊᖅᓯᒪᔪᒥᑦ ᐊᐃᑦᑑᓕᖃᓚᐅᖅᑐᖅ, ᑖᓐᓇᓕ ᑕᑯᔅᓴᐅᑲᐃᓚᐅᖅᑐᖅ ᓄᓇᕐᔪᐊᒥᑦ, ᐃᓛ ᓲᕐᓗ ᑕᐅᑐᖅᑕᐅᒐᔭᕐᓂᖓ ᑕᑉᐹᓂ ᓯᓚᕐᔪᐊᒥᓪᓗᓂ ᑕᒪᓐᓇ ᓄᓇᕐᔪᐊᕗᑦ. ᑕᐃᒪᓕᑦᑕᐅᖅ ᑖᓐᓇ ᔫᒥᐅᑉ ᐃᓕᓐᓂᐊᕕᖓ ᑕᐃᒫᒃ ᐊᑦᔨᑕᐅᓂᖃᓚᐅᖅᑐᖅ ᑖᑦᓱᒥᖓ, ᔫᒥᐅᓚᐅᖅᑐᒥᑦ, ᐱᑦᔪᑎᖃᖅᓱᓂ. ᐃᓛ ᑖᓐᓇ ᔫᒥ ᖃᐅᔨᒪᔭᐅᑦᓯᐊᒪᕆᓚᐅᕐᒪᑦ ᐊᒻᒪᓗᑦᑕᐅᖅ ᐃᓅᑦᓯᐊᓂᕆᓚᐅᖅᑕᖓ ᐊᒻᒪᓗᑦᑕᐅᖅ ᐃᑲᔪᖅᓯᒪᓂᕆᓚᐅᖅᑕᖓ ᑕᒫᓂ ᐃᖃᓗᓐᓂ ᓄᓇᓕᖏᓐᓂᒃ ᐊᒻᒪᓗᑦᑕᐅᖅ ᐃᓄᖏᓐᓂᒃ ᐱᑦᔪᑎᖃᖅᓱᑎᒃ, ᐊᓱᐃᓛᒃ ᑖᓐᓇ ᔫᒥᒥᑦ ᐊᑎᖃᕐᓂᐊᓕᖅᑐᖅ. ᓇᑦᓯᐅᑉ ᕿᓯᖏᑦ ᕿᑐᒪᖅᑕᑕᐅᕙᓪᓕᐊᖃᑦᑕᓕᕐᒥᒪᑕ ᑕᑉᐹᓂ ᓯᑭᖅᑎᔪᐊᒥ. ᐊᓱᐃᓛᒃ ᑖᒃᑯᐊ ᕿᑐᒪᖅᓴᐃᕕᒻᒥᑦ ᓴᓇᒐᓱᐊᕐᒪᑕ ᑕᑉᐹᓂ ᓯᑭᖅᑎᔪᐊᒥᐅᑦ ᐃᑲᔪᖅᑕᐅᓱᑎᒃ ITC-ᒃᑯᓄᑦ ᐱᕙᓪᓕᐊᔪᓕᕆᔨᒃᑯᓄᑦ ᐊᒻᒪᓗᑦᑕᐅᖅ ᑲᕙᒪᑐᖃᒃᑯᓄᑦ. ᑕᐃᒪ ᑐᑭᓯᒋᐊᕐᕕᖃᕐᓂᐊᑐᒍᑦ ᒪᕐᕉᓂᒃ, ᑖᓐᓇ Robert Higgins ᑕᐅᓇᓂ Ottawa-ᒦᑦᑐᖅ, ᐊᒻᒪᓗᑦᑕᐅᖅ John Corkett ᑕᑉᐹᓂ ᓯᑭᖅᑎᔪᐊᒥ ᐊᐅᓚᑦᓯᔪᖃᑕᐅᒻᒥᔪᖅ. In the process, more than ᓇᓗᓇᐃᖅᓯᓚᐅᖅᑐᒍᓕ ᑕᒪᒃᑯᓂᖓ ᕿᑐᒪᖅᓴᐅᒍᑎᐅᓂᐊᖅᑐᓂᒃ ᐅᐊᓴᐅᒍᑎᐅᓂᐊᖅᑐᓂᒃ ᐊᑦᑕᓇᙱᓂᖏᑦ ᐱᑦᔪᑎᒋᑦᓱᒋᑦ. ᐃᓛ ᕿᓂᖃᑦᑕᓚᐅᕋᑦᑕ ᑕᒪᒃᑯᓂᖓ ᐊᑦᑕᓇᙱᓂᖅᓯᐅᓱᑕ, ᕿᑐᒪᖅᓴᐅᒍᑎᐅᒐᔭᖅᑐᓂᒃ ᑕᒫᓂ ᐅᑭᐅᖅᑕᖅᑐᒥ ᐊᑐᖅᑕᐅᒍᓐᓇᖁᓪᓗᒋᑦ. ᐊᒻᒪᓗᑦᑕᐅᖅ ᑖᒃᑯᐊ, ᕿᑐᒪᖅᓴᐅᒍᑎᑦ, ᐊᑦᑕᓇᖅᑐᖃᓲᖑᒻᒪᑕ ᑭᓯᐊᓂ ᑕᒪᒃᑯᐊ ᐊᑦᑕᓇᙱᓂᖏᑦ ᐱᑦᔪᑎᒋᓚᐅᙳᐊᓱᒋᑦ ᑖᒃᑯᐊ ᓇᓗᓇᐃᓚᐅᖅᑕᕗᑦ ᑕᒫᓂ ᐊᑐᖅᑕᐅᓂᐊᖅᑐᐃᑦ. ᑕᐃᒃᑯᐊ ᒥᖅᓱᑎᒋᑦ ᐊᓱᐃᓛᒃ ᑖᒃᑯᐊ ᒥᖅᓱᓲᖏᑦ, ᓴᓇᓲᖏᑦ ᐊᓱᐃᓛᒃ ᑖᒃᑯᐊ ᓂᐅᕕᖅᑕᐅᒍᓐᓇᓲᖑᒻᒪᑕ. ᑕᐃᒪᓕᑦᑕᐅᖅ ᐃᓱᒪᔪᒍᑦ ᐋᒃᑳᒍᓂᐊᖅᑐᓂ, ᐃᑲᔪᖅᑕᐅᒍᒪᓪᓗᑕ, ᓄᓇᑦᓯᐊᑉ ᑲᕙᒪᒃᑯᖏᓐᓄᑦ ᐊᒻᒪᓗᑦᑕᐅᖅ ᑲᕙᒪᑐᖃᒃᑯᓄᑦ ᑕᒪᒃᑯᐊ, ᓂᐅᕕᖅᑕᐅᖃᑦᑕᑎᑦ ᓂᐅᕕᖅᑕᐅᖃᑦᑕᓂᖅᓴᐅᖁᓪᓗᒋᑦ ᐊᒻᒪᓗᑦᑕᐅᖅ ᐊᓯᖏᑦ ᓲᕐᓗ ᓴᓇᔭᐅᓯᒪᙱᑐᐃᑦ ᓴᖅᑭᑎᒐᓱᐊᕐᓗᒋᑦ ᓂᐅᕕᖅᑕᐅᒍᓐᓇᖃᑦᑕᓛᕐᒪᑕ. ᐊᒻᒪᓗᑦᑕᐅᖅ ᑖᓐᓇ ᕿᑐᒪᖅᓴᐅᕕᐅᓂᐊᖅᑐᖅ ᕿᓯᓐᓄᑦ ᑎᑭᕝᕕᐅᒍᓐᓇᖃᑦᑕᑐᐃᓐᓇᕆᐊᖃᓛᖅᑐᖅ, ᓄᓇᓖᑦ ᐊᓯᖏᓐᓂᑦ ᐱᓯᒪᔪᓄᑦ ᓲᕐᓗ ᐸᓐᓂᑑᒥ ᐊᒻᒪᓗᑦᑕᐅᖅ, ᑲᖏᖅᓱᕚᕐᒥ. ᑕᐃᒪ ᑖᒃᑯᐊ ᕿᑐᒪᖅᓴᐅᓯᒪᓕᖅᐸᑕ ᐅᑎᖅᑎᑕᐅᒍᓐᓇᕋᔭᕐᒥᔪᐃᑦ ᓄᓇᓕᒻᒥᓄᑦ. ᑕᐃᒪᓕᑦᑕᐅᖅ ᑕᒪᒃᑯᓂᖓ ᕿᑐᒪᖅᓴᐅᕕᐅᓂᐊᖅᑐᓂᒃ ᓴᖅᑭᑎᑕᐅᖁᔨᒻᒥᒐᑦᑕ ᓄᓇᓖᑦ ᐊᓯᖏᓐᓂᑦ. ᐊᒻᒪᓗᑦᑕᐅᖅ ᑐᑭᓯᒪᑦᓱᖓ ᓄᓇᑦᓯᐊᒥ ᐱᕙᓪᓕᐊᔪᓕᕆᔨᒃᑯᑦ ᐊᓱᐃᓛᒃ ᓴᖅᑭᑎᑦᓯᒍᒪᕙᓪᓚᐃᓯᒻᒪᑕ ᐃᓅᕕᒻᒥ. ᐊᒻᒪᓗᑦᑕᐅᖅ, ᓴᖅᑭᑎᑕᐅᖁᔨᒐᓗᐊᕐᒥᔪᒍᑦ ᑭᕙᓪᓕᒥ. ᐃᓛ ᓴᓪᓕᓂᐅᔭᖅᐸᓚᔪᖃᐃ. ᐃᓛ ᑖᒃᑯᐊ ᐅᕙᒍᑦ ITC-ᒃᑯᑦ ᐊᒻᒪᓗᑦᑕᐅᖅ ᑲᕙᒪᒃᑯᑦ ᐱᖃᑎᒌᑦᓯᐊᕋᓱᐊᕐᓂᐊᕋᑦᑕ ᑕᒪᒃᑯᐊ ᓴᖅᑭᑎᕙᓪᓕᐊᕋᓱᐊᕐᓗᒋᑦ. ᖁᔭᓐᓇᒦᒃ ᓴᖅᑭᒥᒃ ᑕᐅᑐᕋᑖᕋᑦᓯ. ᑕᐃᒪ ᓴᖅᑭᖅ ᐱᖓᑦᓱᒥ ᑕᑯᑦᓴᐅᖔᖃᑦᑕᓛᓕᕐᒪᑦ ᐱᓇᓱᐊᕈᓯᐅᓛᖅᑐᒥ ᑕᐅᑐᓛᕋᕗᓯ. ᑕᕝᕙᐅᕗᓯ ᔫᐱ ᐅᐃᒑᓗᑐᒍᖓ. ᐊᔪᕈᓐᓇᖅᑐᖃᕋᑦᓯᖓ ᓯᖅᑯᖅᑎᑕᕋ. ᐊᔪᕈᓐᓇᖅ. 10-ᑦ ᖁᑭᐅᑎᑦ ᒪᓕᒐᒃᓴᖏᑦ. ᖃᕐᔪᕋᖅᑐᑎᑐᑦ ᓯᖅᑯᖅᑎᔾᔪᑦ ᐅᔾᔨᖅᑐᑦᓯᐊᖅᑕᕐᓗᒍ. ᓯᖅᑯᖅᓯᔾᔪᑎᒥᑦ ᑎᒍᓯᒋᐊᖅᑳᕐᓇᖅ ᖃᐅᔨᓴᖅᑳᕐᓗᒍ ᖃᕐᔨᖅᓯᒪᖕᒪᖔᑦ. ᒥᑎᖏᑦᑕᐅᑖᓗ ᐊᒃᑐᐊᑦᑕᐃᓗᒍ ᑭᓯᐊᓂ ᓯᖅᑯᕐᓂᐊᓕᕈᕕᑦ. ᐅᔾᔨᖅᑐᑦᓯᐊᖏᓐᓇᕐᓗᒍ ᓯᖅᑯᖅᓯᔾᔪᑎᐅᑉ ᓱᑉᓗᐊ ᓇᒧᑦ ᑐᕌᖅᑎᒻᒪᖔᑦ. ᑐᕌᖅᑎᑦᑕᐃᓕᑦᓯᐊᕐᓗᒍ ᓯᖅᑯᖅᓯᔾᔪᑎᐅᑉ ᓱᑉᓗᐊ ᐃᓄᖕᓄᑦ. ᓯᖅᑯᕐᓂᐊᖅᑕᖕᓂᓪᓗ ᑕᐃᒪ ᓱᓇᐅᖕᒪᖔᑦ ᐃᓕᑕᕆᖅᑳᕐᓗᒍ. ᓯᖅᑯᕆᐊᖅᑳᕋᑎᑦ ᑕᐃᒪ ᖃᐅᔨᓴᑦᓯᐊᖅᑕᕐᓗᑎᑦ ᐃᓄᒃᑕᖃᕐᒪᖔᑦ, ᓄᓇᒃᑰᕈᓕᑕᖃᕐᒪᖔᑦ, ᐊᑉᓱᓕᑕᖃᕐᒪᖔᑦ, ᐅᕝᕙᓘᓐᓃᑦ ᐃᒡᓗᕐᔪᐊᖅᑕᖃᐅᕐᒪᖔᑦ. ᓯᖅᑯᖅᑕᐃᓕᓗᑎᑦ ᒪᓂᖕᓂᕐᒧᑦ ᓯᑎᔫᑉᐸᑦ ᐅᕝᕙᓘᓐᓃᑦ ᐃᒪᕐᒧᑦ. ᕿᓇᓗᒃᑭᕿᓕᕌᖓᕕᑦ, ᐊᐃᕝᕕᕿᓕᕌᖓᕕᑦ, ᓇᑦᓯᓕᕿᓕᕌᖓᕕᑦ, ᐅᔾᔨᖅᑐᑦᓯᐊᕐᓗᒍ ᓯᖅᑯᕐᓂᐊᖅᑕᕕᑦ ᐅᖓᑖ. ᓯᖅᑯᖅᓯᔾᔪᑎᕕᑦ ᓱᑉᓗᐊ ᑐᕌᖅᑎᑦᑕᙱᓪᓗᒍ ᓱᓇᒥᐊᕐᒧᑦ ᓯᖅᑯᕈᒪᙱᑕᖕᓄᑦ. ᓯᖅᑯᖅᓯᔾᔪᑎᕕᑦ ᕿᙳᑖᓄᑦ ᕿᙳᒻᒥᑦᑕᙱᓪᓗᑎᑦ ᐅᕝᕙᓘᓐᓃᑦ ᐃᓕᑕᖅᓯᓇᓱᒃᑕᙱᓪᓗᑎᑦ ᐊᖑᓇᓱᒃᑐᓂᒃ. ᓯᖅᑯᖅᓯᔾᔪᑎᐅᑉ ᓱᑉᓗᐊᒍᑦ ᐊᒧᒋᐊᖅᑕᐃᓕᓗᒍ ᒥᒃᓯᖕᓄᑦ. ᐅᓪᓚᒃᑕᐃᓖᑦ, ᒪᔪᕋᖅᑕᐃᓖᑦ, ᕿᒡᒋᖅᑕᐃᓖᑦ, ᓯᖅᑯᖅᓯᔾᔪᑦ ᖃᕐᔨᖅᓯᒪᑎᓪᓗᒍ. ᑐᖅᑯᕐᓂᐊᕌᖓᒃᑎᒃ ᓯᖅᑯᖅᓯᔾᔪᑦ ᖃᕐᔪᕐᓗ ᑲᑎᒪᑦᑕᙱᓪᓗᒋᑦ. ᐊᔪᕐᓇᙱᑦᑕᕌᖓᑦ ᐱᓇᐃᖅᓯᒪᐃᓐᓇᕐᓗᒋᑦ. ᓯᖅᑯᖅᓯᔾᔪᑎᕕᑦ ᓱᑉᓗᐊ ᐅᕝᕙᓘᓐᓃᑦ ᒥᑎᖏᑦᑕᐅᑖ ᓴᓗᒪᑏᓐᓇᕆᐊᖅᑕᕐᓗᒍ. ᓯᖅᑯᖅᓯᔾᔪᑏᑦ ᐊᐳᒻᒧᓪᓘᓐᓃᑦ ᒪᓂᖅᑲᒧᓪᓘᓐᓃᑦ ᐊᒃᑐᖅᐸᑦ ᖃᕐᔪᐃᔭᖅᑳᕐᓗᒍ ᓴᓗᒪᖕᒪᖔᑦ ᖃᐅᔨᓴᙵᐃᓐᓇᕐᓗᒍ. ᓯᖅᑯᖅᓯᔾᔪᑦ ᐊᑐᙱᓕᕌᖓᖕᓂ ᐅᕝᕙᓘᓐᓃᑦ ᐃᖏᕐᕋᓕᕌᖓᕕᑦ ᐱᑎᒃᓯᑖᓃᑏᓐᓇᕐᓗᒍ. ᖃᕐᔪᐃᔭᐃᓐᓇᕐᓗᒍ ᓯᖅᑯᖅᓯᔾᔪᑏᑦ ᐊᑐᙱᓕᕌᖓᖕᓂ. ᖃᕐᔪᐃᔭᐃᓐᓇᕐᓗᒍ ᓯᖅᑯᖅᓯᔾᔪᑏᑦ ᐃᑎᕆᐊᕌᖓᕕᑦ ᑐᐱᕐᒧᓪᓘᓐᓃᑦ, ᐃᒡᓗᕐᔪᐊᕐᒧᓪᓘᓐᓃᑦ, ᓄᓇᒃᑰᕈᒻᒧᓪᓘᓐᓃᑦ, ᐅᕝᕙᓘᓐᓃᑦ ᖃᔭᕆᐊᕐᒧᑦ. ᐃᒥᖅᑕᐃᓖᑦ ᒪᖃᐃᒋᐊᕐᓗᑎᑦ ᐅᕝᕙᓘᓐᓃᑦ ᒪᖃᐃᓪᓗᑎᑦ. ᒪᖃᐃᖃᑎᖃᖅᑕᐃᓖᑦ ᐃᒥᖅᓯᒪᔪᓂᑦ ᐅᕝᕙᓘᓐᓃᑦ ᐃᒥᖅᐸᑦ.